ꓬꓰ-ꓢꓴ ꓡꓰ ꓐꓯ ꓔ ꓡꓳ꓿ ꓥꓪ ꓟꓬꓱ ꓗꓪ ꓐꓰ ꓡ ꓞꓳ ꓠꓬꓲ ꓢ ꓣꓳ ꓝꓲ ꓡꓯ ꓘꓳˍ ꓠꓬ ꓥꓪ ꓟꓲ ꓬꓲ ꓪꓽ ꓗꓳ ꓡꓳ ꓗꓪ ꓔꓬ ꓡꓳ ꓐꓰ ꓐꓯ ꓔ ꓡꓳ꓿ ꓟꓲ ꓠꓯ ꓕꓱ ꓟ ꓗꓪ ꓮꓽ ꓟ ꓥ ꓟꓲ ꓬꓲ ꓥꓳꓽ ꓡꓰ ꓬꓲ ꓛꓬ ꓡꓰ ꓟꓽ ꓙꓳˍ ꓡꓳ꓿ ꓟꓽ ꓛꓬ ꓗꓷ ꓢꓴ ꓟꓽ ꓬꓲ ꓥꓳꓽ ꓡꓰ ꓠꓬꓲ ꓢꓴ ꓕꓲ ꓣꓳˍ ꓟꓲ ꓟꓽ ꓙꓳ꓿ ꓖꓳ ꓡꓱ ꓥ ꓟꓲ ꓣꓳ ꓪꓴ-ꓢ ꓠꓬ ꓫꓱ ꓤ ꓗꓴˍ ꓡꓳ꓿ ꓣꓳ ꓐꓴ ꓠꓬ ꓠꓲꓹ ꓟ ꓡꓶꓸ ꓢꓲ ꓚꓲ ꓛꓬ ꓤꓶꓻ ꓔꓯ ꓚꓵ ꓚꓵ ꓒꓳꓹ ꓡꓶꓸ ꓗꓷ ꓠꓲꓹ ꓫꓵˍ ꓟ ꓠꓲꓹ ꓟ ꓡꓰ ꓪꓴ-ꓢ ꓔꓬ ꓗꓪ ꓙꓰˍ ꓕꓯ ꓠꓽ ꓬꓲ ꓠꓬ ꓣꓳ ꓝꓴꓲ ꓮꓽ ꓙꓵ ꓔꓯ ꓗ ꓖꓶ ꓡ ꓡꓳ꓿ ꓖꓳ ꓡꓱ ꓥ ꓟꓲ ꓘꓶꓽ ꓘꓹ ꓠꓲꓹ ꓗꓪ ꓐꓰ ꓟꓬ ꓛꓱꓼ ꓗꓷ ꓡꓰ ꓢꓲ ꓚꓲ ꓛꓬ ꓛꓬ ꓗꓷ ꓥꓳꓽ ꓗꓷ ꓟ ꓔꓯ ꓘꓳ ꓣꓴ ꓠꓲꓹ ꓟ ꓫꓵ ꓢꓴ ꓐꓴˍ ꓟꓲ ꓙꓳˍ ꓢꓰ ꓡꓳ꓿ ꓬꓲ ꓪꓽ ꓐꓴ ꓔꓯ ꓣꓳ ꓮ ꓡꓲ ꓬꓰ ꓗꓷ ꓠꓯꓹ ꓡ꓿ ꓠꓬꓲ ꓠꓬꓲ ꓟ ꓢꓲ ꓫꓸ ꓕꓳ ꓶ ꓥ ꓟ ꓟ-ꓕꓲ ꓕꓳ ꓶ 18 ꓕꓱ 15 ꓝꓲ ꓗꓪ ꓐꓰ 20 ꓝꓲ ꓗꓪ ꓞꓳ ꓠꓬ ꓛꓬ ꓗꓷ ꓢꓴ ꓔꓯ ꓝꓴꓲ ꓬꓰ ꓢꓴ ꓔꓯ ꓮ ꓡꓲ ꓬꓰ ꓗꓷ ꓠꓯꓹ ꓟ ꓫꓵ ꓫꓬ ꓡꓰ ꓗꓴ ꓟ ꓗꓷ ꓔ ꓡꓳ꓿ ꓬꓲ ꓪꓴꓸ ꓬꓰ ꓠ ꓔ ꓟ ꓠꓬ ꓝꓴꓲ ꓬꓰ ꓢꓴ ꓛꓬ ꓗꓷ ꓢꓴ ꓖꓳ ꓕꓲ ꓣꓳ ꓔꓬ ꓗꓪ ꓙꓰ ꓢꓲ ꓬꓲ ꓐꓰ ꓠꓬꓲ ꓣꓳ ꓔꓱꓹ ꓔꓬ ꓟ ꓗꓪ ꓬꓲ ꓝꓴꓲ ꓖꓴ ꓟꓳꓸ ꓗꓷ ꓬꓲ ꓛꓬ ꓡꓰ ꓥꓳꓽ ꓡꓰ ꓟ ꓝꓴꓲ ꓑꓶꓸ ꓓꓴ ꓬꓲ ꓔꓯ ꓑ ꓫꓬꓼ ꓟꓲ ꓙ ꓗꓪ ꓕꓽ ꓢꓸ ꓔꓳ ꓡꓰ ꓝꓲ ꓬꓲ ꓟꓽ ꓠ ꓠꓹ ꓡ ꓕꓯ ꓠꓬ ꓢꓷꓸ ꓙ ꓟꓳ ꓙ ꓢꓴ ꓠꓬꓲ ꓢ ꓣꓳ ꓔꓯ ꓟꓲ ꓙ ꓗꓪ ꓘꓴ ꓔꓯꓹ ꓡ ꓢꓲ ꓬꓲ ꓝꓴꓲ ꓔꓯ ꓖꓴ ꓟꓸ ꓗꓷ꓿ ꓖꓳ ꓡꓱ ꓬꓰ ꓥ ꓟꓲ ꓟꓽ ꓠ ꓠꓹ ꓡ ꓕꓯ ꓠꓬ ꓘꓴ ꓜꓲ ꓞꓳ ꓔꓯ ꓐꓯ ꓗꓷ꓿ ꓘꓴ ꓜꓲ ꓞꓳ ꓔꓯ ꓟꓲ ꓟꓽ ꓠ ꓠꓹ ꓕꓯ ꓠꓽ ꓪꓴ-ꓢ ꓔꓯ ꓡꓯꓼ ꓙꓱ ꓗꓷ ꓗꓷ ꓐꓰ ꓠꓬꓲ ꓠꓬꓲ ꓟ ꓢꓲ ꓫꓸ ꓕꓳ ꓶ ꓗꓪ ꓐꓯ ꓔ ꓡꓳ꓿ ꓠ ꓠꓹ ꓟ ꓠꓬ ꓠꓲꓹ ꓟ ꓟꓽ ꓢ ꓟ ꓔꓯ ꓫꓸ ꓖꓽ ꓟ ꓐꓰ ꓧꓳꓸ ꓡꓯꓽ ꓘꓳˍ ꓟ ꓗꓸ ꓘꓶꓽ ꓔꓯ ꓒꓴ ꓖꓽ ꓟ ꓢꓳꓼ ꓕꓲ ꓟ ꓥ ꓡꓳ꓿ ꓕꓱ ꓟ ꓬꓲ ꓟꓬꓱꓽ ꓬꓰ ꓙꓳ ꓠꓬ ꓠꓬꓲꓽ ꓙꓳ ꓙꓳˍ ꓡꓳ꓿ ꓪꓴ-ꓢ ꓠꓬ ꓣꓳ ꓪꓽ ꓘꓴ ꓘꓶꓽ ꓔꓯ ꓠ ꓠꓹ ꓟ ꓡꓰ ꓐꓰ ꓣꓳ ꓐꓴ ꓥ ꓟꓲ ꓬꓲ ꓐꓯ ꓘꓶꓽ ꓔꓯ ꓠ ꓠꓹ ꓠ ꓗꓹ ꓡꓳ꓿ ꓮ ꓣꓳ ꓡꓳꓸ ꓢꓴ ꓐꓰ ꓮ ꓣꓳ ꓐꓴ ꓠꓬ ꓕꓲ ꓣꓳ ꓛꓳ ꓕꓲ ꓣꓳ ꓠ ꓠꓹ ꓡꓯꓽ ꓘꓳˍ ꓡꓳ꓿ ꓮ ꓣꓳ ꓜꓴ ꓠꓬ ꓮ ꓣꓳ ꓡꓳꓸ ꓢꓴ ꓔꓯ ꓠ ꓠꓹ ꓡꓳ꓿ ꓮ ꓣꓳ ꓡꓳꓸ ꓢꓴ ꓥ ꓟꓲ ꓮ ꓣꓳ ꓜꓴ ꓔꓯ ꓠ ꓠꓹ ꓡꓳ꓿ ꓣꓳ ꓟꓲ ꓠꓯ ꓞꓳ ꓤ ꓐꓴ ꓕꓲ ꓣꓳ ꓡꓰ ꓕꓲ ꓣꓳ ꓚ ꓡꓯꓽ ꓘꓳˍ ꓕꓯ ꓕꓲ ꓣꓳ ꓛꓳ ꓕꓲ ꓣꓳ ꓠ ꓠꓹ ꓖꓶ ꓡꓯꓽ ꓘꓳ ꓠ ꓗꓹ ꓡꓳ꓿ ꓚꓲ ꓛꓬ ꓒꓬꓱꓼ ꓠꓲꓹ ꓫꓵˍ ꓟ ꓔꓯ ꓡꓰ ꓚꓲ ꓛꓬ ꓐꓯ ꓠꓲꓹ ꓫꓵˍ ꓟ ꓔꓯ ꓡꓰ ꓐꓯ ꓟꓽ ꓓ ꓬꓰ ꓟꓽ ꓓ꓿ ꓞꓳ ꓤ ꓕꓲ ꓣꓳ ꓡꓰ ꓕꓲ ꓣꓳ ꓔꓯ ꓟꓽ ꓫꓱꓸ ꓡꓯꓽ ꓘꓳ ꓟ ꓟꓸ ꓟꓲ ꓚꓱꓹ ꓙꓳˍ ꓡꓳ꓿ ꓕꓲ ꓣꓳ ꓡꓰ ꓕꓲ ꓣꓳ ꓠꓬ ꓔꓳꓹ ꓜꓳꓽ ꓗꓳ ꓡ ꓟ ꓟꓽ ꓫꓱꓸ ꓡꓯꓽ ꓘꓳ꓿ ꓕꓲ ꓣꓳ ꓔꓯ ꓠꓬ ꓕꓲ ꓙꓰ ꓔꓳꓹ ꓜꓳꓽ ꓗꓳ ꓡ ꓥꓳ꓿ ꓢꓲꓽ ꓫꓸ ꓕꓳ ꓶ ꓗꓪ ꓣꓳ ꓔꓯ ꓛ ꓡ ꓢꓴ ꓐꓴ ꓔꓯ ꓬꓲ ꓝꓴꓲ ꓖꓴ ꓟꓳꓸ ꓖꓶˍ ꓟ ꓗꓪ ꓐꓰ ꓬꓲ ꓠꓬ ꓣꓳ ꓔꓯ ꓠ ꓠꓹ ꓠ ꓗꓹ ꓐꓯ ꓥ ꓟꓲ ꓣꓳ ꓐꓴ ꓥ ꓟꓲ ꓬꓲ ꓐꓯ ꓟ ꓔꓯ ꓠ ꓠꓹ ꓠ ꓗꓹ ꓡꓳ꓿ ꓟꓽ ꓥ ꓠꓬ ꓣꓳ ꓧꓶꓸ ꓕꓯ ꓛ ꓡꓰ ꓥꓳꓽ ꓡꓰ ꓟ ꓑꓶꓸ ꓓꓴ ꓣꓳ ꓬꓲꓼ ꓤ ꓠꓬꓲꓸ ꓤ ꓠꓬ ꓣꓳ ꓔꓯ ꓛ ꓡ ꓟ ꓬꓲ ꓟꓲ ꓥ ꓗꓪ ꓥꓳ꓿ ꓣꓳ ꓟꓲ ꓠꓯ ꓞꓳ ꓤ ꓐꓯ ꓟ ꓠꓬ ꓚꓲ ꓛꓬ ꓝꓴꓲ ꓔꓯ ꓟꓽ ꓟꓳꓻ ꓟꓳ ꓠꓱꓸ ꓐꓯꓼ ꓢꓴ ꓝꓴꓲ ꓔꓯ ꓟꓳꓻˍ ꓟ ꓠꓽ ꓟꓬꓽ ꓠꓬꓲ ꓥ ꓡꓳ꓿ ꓬꓲ ꓣꓳ ꓔꓯ ꓛ ꓡ ꓥꓳꓽ ꓡ ꓟ ꓠꓬ ꓮꓸ ꓫꓵ ꓑꓶꓸ ꓓꓴ ꓥ ꓡ ꓐꓯ ꓟ ꓔꓯ ꓟꓽ ꓓꓵꓽ ꓙꓽ ꓙꓽ ꓐꓰ ꓬꓲ ꓠꓬ ꓛ ꓡꓳ ꓥꓳꓽ ꓡꓳ ꓝꓴꓲ ꓬꓰ ꓗꓷꓳ ꓐꓰ ꓐꓯ ꓡꓳ꓿ ꓖꓳ ꓡꓱ ꓥ ꓟꓲ ꓕꓲ ꓗꓹ ꓕꓲ ꓧꓪ ꓣꓳ ꓔꓯ ꓛ ꓡ ꓟ ꓠꓬ ꓣꓳ ꓧꓶꓸ ꓕꓯ ꓬꓲ ꓔꓯ ꓛ ꓡꓰ ꓟ ꓟꓲ ꓥ ꓗꓪ ꓥꓳ꓿ ꓠꓬꓲ ꓠꓬꓲ ꓟ ꓢꓲꓽ ꓫꓸ ꓕꓳ ꓪꓴ ꓠꓯꓸ ꓗꓪ ꓟꓬꓽ ꓠꓬꓲ ꓜꓲ ꓓꓲ ꓡꓰˍ ꓟ ꓕꓲ ꓔꓳꓸ ꓠꓬ ꓫꓵꓻ ꓪꓴꓸ ꓕꓲ ꓫꓵꓽ ꓫꓵꓽ ꓥ ꓠꓬ ꓙꓵꓽ ꓗ ꓕꓲ ꓫꓵꓽ ꓫꓵꓽ ꓑꓶꓸ ꓓꓴ ꓬꓰ-ꓢꓴ ꓟꓬꓱ ꓗꓪ ꓐꓰ ꓠꓬꓲ ꓢ ꓣꓳ ꓜꓲ ꓡꓯꓼ ꓘꓳˍ ꓠꓬ ꓬꓲ ꓠꓬ ꓣꓳ ꓗꓳ ꓡꓳ ꓗꓪ ꓔꓬ ꓡꓳ ꓐꓯ ꓟ ꓥ ꓡꓳ꓿ ꓖꓳ ꓟ ꓪꓴꓸ ꓠꓬꓲ ꓮꓸ ꓫꓵ ꓬꓰˍ ꓥ ꓟꓲ ꓢꓲ ꓒꓽ ꓬꓲ ꓚ ꓜꓲ ꓢꓷꓸ ꓠꓲꓹ ꓐꓰ ꓪꓽ ꓠꓬꓲˍ ꓟ ꓔꓯ ꓟꓳꓻ ꓠꓹ ꓟ ꓐꓱ ꓶ ꓧꓶꓸ ꓕꓯ ꓪꓽ ꓘꓴ ꓠ ꓔ ꓡꓳ꓿ ꓠꓬꓲꓽ ꓬꓰˍ ꓟ ꓗꓪ ꓥ ꓟꓲ ꓬꓲ ꓚꓬꓴˍ ꓟ ꓫꓵꓽ ꓪꓴ ꓕꓲ ꓙꓲ ꓐꓱ ꓶ ꓗꓪ ꓙꓱ ꓡꓯꓽ ꓘꓳˍ ꓟ ꓗꓪ ꓥ ꓟꓲ ꓢꓷꓸ ꓠꓲꓹ ꓢꓳ ꓢꓴ ꓐꓴ ꓠꓬ ꓟꓽ ꓢꓳ ꓧꓶꓸ ꓕꓯ ꓕꓲ ꓙꓱ ꓗꓪ ꓥ ꓟꓲ ꓮꓸ ꓫꓵ ꓬꓰˍ ꓟ ꓗꓪ ꓥ ꓟꓲ ꓪꓴ-ꓢ ꓔꓯ ꓧꓶꓸ ꓕꓯ ꓪꓽ ꓘꓴ ꓠꓯꓹ ꓡꓳ꓿ ꓬꓲ ꓟꓽ ꓥ ꓠꓬ ꓣꓳ ꓐꓴ ꓠꓬ ꓮꓸ ꓫꓵˍ ꓟꓲ ꓬꓰ ꓟꓽ ꓐ ꓡ꓿ ꓬꓰ ꓐ ꓡ ꓥ ꓟꓲ ꓮ ꓔꓲ ꓤ ꓡꓰ ꓧꓪꓸ ꓡꓰˍ ꓥꓳ꓿ ꓪꓴ-ꓢ ꓐꓰ ꓕꓲ ꓪꓽ ꓥ ꓕꓯ ꓠꓽ ꓫꓸ ꓔꓱꓹ ꓟꓽ ꓐ ꓡ ꓟ ꓫꓵꓽ ꓪꓴ ꓕꓲ ꓟꓬꓲ ꓟꓲ ꓟꓽ ꓙꓳ꓿ ꓬꓰ ꓫꓱ ꓤ ꓠꓲꓹ ꓐꓰ ꓚ ꓗꓴꓸ ꓠꓲꓹ ꓗꓪ ꓐꓰ ꓞꓳ ꓤ ꓠꓲꓹ ꓟ ꓥ ꓟꓲ ꓩꓴˍ ꓟ ꓗꓪ ꓐꓰ ꓠꓴ ꓡꓰˍ ꓥꓳ ꓐꓰ ꓠꓬꓲ ꓠꓬꓲ ꓟ ꓢꓲ ꓫꓸ ꓕꓳ ꓗꓪ ꓐꓰ ꓣꓳ ꓔꓯ ꓐꓯ ꓖꓶ ꓡ ꓔꓬ ꓟ ꓥ ꓡꓳ꓿